ꓮꓽ ꓚꓵ ꓢꓶ ꓧꓪ ꓧꓪ ꓙꓲ ꓫꓬ ꓓꓴ ꓐꓰ ꓠꓻ ꓓꓴ ꓒꓬꓱꓽ ꓓꓴ ꓔꓳ ꓜꓲ ꓔꓬ ꓕꓯ ꓢꓰꓼ ꓪ ꓙꓳ ꓠꓹ ꓟ ꓐꓱ ꓶ ꓢꓲ ꓫꓬ ꓕꓳ ꓶ ꓞꓲ ꓔꓯ ꓐꓰ ꓟ ꓖꓶ ꓡ ꓥꓳ꓿ ꓓꓳ ꓙꓲ ꓕꓳ ꓶ 15 ꓕꓱ 26 ꓝꓲ ꓗꓪ ꓖꓳ ꓕꓯ ꓪꓴ-ꓢ ꓡꓰ ꓠꓴ ꓪꓽ ꓠꓬ ꓕꓲ ꓠꓲꓹ ꓟ ꓡꓱꓸꓼ ꓠꓴ ꓪꓽ ꓪꓴ-ꓢ ꓥꓪ ꓔꓯ ꓠꓻ ꓡꓳꓹ ꓢꓲ ꓥꓪ ꓟꓲꓽ ꓙꓬ ꓗꓪ ꓔꓱꓹ ꓜꓳꓽˍ ꓟ ꓬꓰ ꓢꓲ ꓠꓬꓲ ꓥꓪ ꓕꓳ ꓪꓯꓼ ꓐꓰ ꓥꓪ ꓙꓲꓽ ꓚꓱꓹ ꓔꓯ ꓒꓴ ꓛꓳˍ ꓠꓬ ꓥꓪ ꓡꓰ ꓬꓲ ꓙꓲ ꓡ ꓞꓳ ꓔꓯ ꓗꓷ ꓡꓰ ꓝꓲ ꓟ ꓠꓻ ꓓꓴ ꓒꓬꓱꓽ ꓓꓴ ꓠꓬ ꓠꓴ ꓪꓽ ꓔꓯ ꓟꓽ ꓗꓷ ꓡꓰ ꓝꓲ꓿ ꓮ ꓡꓲꓳ ꓐꓰ ꓠꓬ ꓥꓪ ꓠꓽ ꓠꓴ ꓪꓽ ꓔꓯ ꓔ ꓡꓰ ꓝꓲ ꓢꓴ ꓪꓴ-ꓢ ꓥ ꓡꓳ ꓐꓯˍ ꓡꓳ꓿ ꓬꓰ-ꓡꓲ-ꓟꓲ ꓕꓳ ꓶ 3 ꓕꓱ 22 ꓝꓲ ꓗꓪ ꓙꓵꓻ ꓠꓲꓹ ꓟꓽ ꓙꓳ ꓢꓴ ꓐꓴ ꓡꓲ ꓡꓯ ꓪꓴ-ꓢ ꓡꓰ ꓠꓴ ꓪꓽ ꓔꓯ ꓠꓲꓹ ꓟ ꓗꓴꓹ ꓖꓶ ꓢꓲ ꓫꓬꓹ ꓔ ꓡꓰ ꓝꓲˍ ꓥꓳ꓿ ꓝꓲ ꓓꓴ ꓕꓳ ꓶ 10 ꓕꓱ 38 ꓝꓲ ꓗꓪ ꓢꓲ ꓫꓬꓹ ꓟ ꓦ ꓐꓰ ꓪꓽ ꓠꓬꓲˍ ꓟ ꓡꓰ ꓪꓴ-ꓢ ꓠꓬ ꓮ ꓡꓲ ꓐꓰ ꓠ-ꓢ-ꓡꓱ ꓢꓴ ꓬꓰ-ꓢꓴ ꓔꓯ ꓟꓲ ꓞꓶ ꓟꓲ ꓖꓶ ꓗꓷ ꓟ ꓐꓰ ꓪꓴ-ꓢ ꓠꓬ ꓬꓲ ꓐꓰ ꓔꓬ ꓠꓬꓲ ꓬꓲ ꓠꓬ ꓙꓲˍ ꓟ ꓬꓲ ꓠꓹ ꓟ ꓮ ꓡꓲ ꓐꓰ ꓛꓳ ꓙꓲ ꓢꓲ ꓢ-ꓓꓰ ꓡꓰ ꓞꓳꓹ ꓔ ꓟ ꓡ ꓞꓳ ꓮꓽ ꓙꓵ ꓔꓯ ꓓꓻ ꓡꓰ ꓝꓲˍ ꓟ ꓠꓴ ꓪꓽ ꓢꓷꓸˍ ꓡꓳ꓿ ꓬꓲ-ꓢ-ꓬ ꓕꓳ ꓶ 53 ꓕꓱ 5 ꓝꓲ ꓗꓪ ꓬꓲ ꓠꓽ ꓣꓳ ꓛꓬꓻ ꓖꓴ ꓑꓶꓸ ꓓꓴ ꓠꓻ ꓓꓴ ꓓꓴ ꓡꓰꓳ꓿ ꓣꓳ ꓥꓳꓽ ꓖꓴ ꓪꓴꓸ ꓠꓬꓲ ꓫꓵꓽ ꓛꓲ ꓡꓴ ꓡꓰꓳ꓿ ꓬꓲ ꓡꓰ ꓣꓳ ꓛꓰꓻ ꓒꓴ ꓟꓰ ꓙ ꓗꓷ ꓠꓬꓲ ꓣꓳ ꓢꓲ ꓡꓲ ꓟ ꓟꓶ ꓡꓰꓳ꓿ ꓬꓲ ꓒꓴ ꓙꓵꓽ ꓡꓲ ꓟ ꓗꓪ ꓐꓰ ꓣꓳ ꓓꓻ ꓡꓰ ꓟꓶꓽꓳ꓿ ꓬꓰ-ꓡꓲ-ꓟꓲ ꓕꓳ ꓶ 30 ꓕꓱ 17 ꓝꓲ ꓗꓪ ꓖꓳ ꓡꓱ ꓥ ꓟꓲ ꓢꓴ ꓡꓰ ꓠꓴ ꓪꓽ ꓔꓯ ꓡꓳ ꓩꓴ ꓗꓷ ꓟ ꓐꓰ ꓮꓽ ꓟꓬꓲ ꓟꓲ ꓟꓽ ꓙ ꓗꓳ ꓟ ꓜꓲ ꓣꓳ ꓐꓰ ꓘꓴꓻ ꓠꓬꓲ ꓥꓪ ꓠꓬ ꓠꓴ ꓪꓽ ꓔꓯ ꓫꓬꓹ ꓓꓻ ꓡꓰ ꓝꓲˍ ꓥꓳ꓿ ꓠꓴ ꓪꓽ ꓠꓻ ꓓꓴ ꓔꓯ ꓟꓲ ꓫꓬꓹ ꓖꓶˍ ꓥꓳ ꓐꓰ ꓐꓯˍ ꓡꓳ꓿ ꓟ-ꓕꓲ ꓕꓳ ꓶ 14 ꓕꓱ 14 ꓝꓲ ꓗꓪ ꓬꓰ-ꓢꓴ ꓠꓬ ꓡꓲ ꓗꓪ ꓐꓰ ꓓꓳ ꓡ ꓢꓲ ꓞꓳ ꓜꓴꓻ ꓞꓳ ꓟꓰꓼ ꓔꓯ ꓟꓳꓻ ꓗꓷ ꓠꓬ ꓬꓲ ꓪꓽ ꓔꓯ ꓫꓱꓸ ꓤ ꓠꓬꓲ ꓬꓲ ꓪꓽ ꓗꓪ ꓟ ꓠꓻ ꓢꓴ ꓒꓬꓱꓼ ꓢꓴ ꓔꓯ ꓫꓬꓹ ꓓꓻ ꓡꓰ ꓝꓲˍ ꓡꓳ꓿ ꓟ-ꓘꓳ ꓕꓳ ꓶ 1 ꓕꓱ 34 ꓝꓲ ꓗꓪ ꓠꓻ ꓫꓵꓽ ꓠꓻ ꓙꓵꓽ ꓠꓻ ꓢꓴ ꓮꓽ ꓟꓬꓹ ꓔꓯ ꓬꓰ-ꓢꓴ ꓡꓰ ꓫꓬꓹ ꓓꓻ ꓡꓰˍ ꓡꓳ꓿ ꓠꓲꓽ ꓮꓽ ꓟꓬꓹ ꓔꓯ ꓟꓲ ꓬꓲ ꓡꓰ ꓗꓽ ꓔꓳ ꓗꓷ ꓢꓲ ꓠꓲꓽ ꓜꓴ ꓠꓬ ꓬꓲ ꓮꓽ ꓟ ꓥ ꓟ ꓔꓯ ꓢꓷꓸˍ ꓠꓬꓲ ꓬꓲ ꓡꓰ ꓬꓲ ꓪꓽ ꓔꓯ ꓟꓽ ꓫ ꓕꓱ ꓝꓲ꓿ ꓬ-ꓗꓴ ꓕꓳ ꓶ 5 ꓕꓱ 15 ꓝꓲ ꓗꓪ ꓙꓵꓻ ꓠꓲꓹ ꓡꓰ ꓪꓽ ꓘꓴˍ ꓠꓬ ꓞꓳ ꓠ ꓓꓻ ꓡꓰ ꓢꓲ ꓢꓲ ꓒ ꓡꓰ ꓬꓲ ꓔꓯ ꓢꓰꓼ ꓙꓳ ꓡ ꓝꓲˍ ꓥꓳ꓿ ꓝꓮꓲ ꓬꓲ ꓝꓴꓲ ꓬꓰ ꓗꓷ ꓐꓷˍ ꓟꓲ ꓬꓲ ꓔꓯ ꓗ ꓖꓶˍ ꓥꓳ꓿ ꓡ ꓠꓹ ꓘꓳ ꓣꓴ ꓢ ꓙꓲ ꓕꓯ ꓮꓽ ꓘꓶꓸ ꓫꓸ ꓟꓳ꓿ ꓐꓲ ꓡꓴ ꓬꓰ ꓟ ꓫꓬꓼ ꓕꓳ ꓶ ꓞꓲ ꓗꓪ ꓐꓰ ꓦ ꓢꓰꓼ ꓪꓽ ꓣꓳ ꓓꓴ ꓬꓲꓼ ꓡꓯ꓿ ꓮꓽ ꓙꓵ ꓢꓴ ꓧꓪꓸ ꓧꓪ꓿